ꓠꓲꓹ ꓠꓵ ꓟ ꓬꓲꓼ ꓤ ꓠꓬꓲ ꓤ ꓐꓴ ꓠꓬꓲ ꓠꓬꓲ ꓠꓬ ꓞꓹ ꓝꓲ ꓝꓲ ꓧꓪꓽ ꓝꓲ ꓝꓲ ꓠꓽ ꓦꓬꓼ ꓠꓬꓲ ꓥꓪꓽ ꓠꓽ ꓕꓲ ꓠꓽ ꓟ ꓞꓲ ꓡꓳ꓿ ꓪꓴ-ꓢ ꓠꓬ ꓕꓲ ꓠꓽ ꓡꓰ ꓕꓲ ꓠꓽ ꓣꓳꓽ ꓔꓯ ꓮ ꓡꓲ ꓐꓰ ꓞꓳ ꓫꓱꓽ ꓠꓹ ꓥ꓾ ꓮ ꓡꓲ ꓐꓰ ꓟꓲ ꓠꓯ ꓗꓪ ꓞꓳ ꓙꓳ ꓠꓹ ꓥ꓾ ꓮ ꓡꓲ ꓐꓰ ꓙ ꓝꓲ ꓝꓲ ꓧꓪꓽ ꓝꓲ ꓝꓲ ꓦꓬꓼ ꓠꓬꓲ ꓗꓪ ꓣꓳꓽ ꓠꓲꓹ ꓟ ꓠꓬ ꓮ ꓡꓲ ꓔꓯ ꓟꓳꓸ ꓛꓱꓹ ꓔꓴ ꓢꓲ ꓮ ꓡꓲ ꓐꓰ ꓞꓳ ꓫꓱꓽ ꓠꓹ ꓥ ꓐꓯ ꓟ ꓕꓲ ꓠꓽ ꓡꓰ ꓕꓲ ꓠꓽ ꓪꓴ-ꓢ ꓡꓰ ꓣꓳꓽ ꓔꓯ ꓟꓸ ꓖꓶ ꓑꓱꓸ ꓖꓶ ꓡ ꓔꓬ ꓡꓳ꓿ ꓪꓴ-ꓢ ꓐꓰ ꓒꓬꓱꓽ ꓔꓳꓹ ꓟꓬ ꓔꓳꓹ ꓟꓽ ꓟꓳꓻ ꓡꓯꓽ ꓘꓳ ꓕꓲ ꓖ ꓡꓰ ꓓꓳ꓿ ꓪꓴ-ꓢ ꓠꓬ ꓟꓸ ꓟꓲꓽ ꓗꓪ ꓐꓰ ꓕꓲ ꓠꓬꓲ ꓡꓰ ꓕꓲ ꓠꓬꓲ ꓣꓳꓽ ꓔꓯ ꓟꓸ ꓖꓶ ꓑꓱꓸ ꓖꓶ ꓡ ꓔꓬ ꓡꓳ꓿ ꓣꓳꓽ ꓔꓯ ꓫꓬꓼ ꓪꓽ ꓖꓶ ꓡ ꓔꓬ ꓡꓳ꓿ ꓠꓽ ꓦꓬꓼ ꓠꓬꓲ ꓥꓪꓽ ꓠꓽ ꓕꓲ ꓠꓽ ꓠꓽ ꓦꓬꓼ ꓠꓬꓲ ꓕꓱ ꓟ ꓢꓲ ꓡ ꓕꓯ ꓪꓴ-ꓢ ꓠꓬ ꓣꓳꓽ ꓔꓯ ꓮꓸ ꓫꓵ ꓐꓯ ꓟꓴ ꓖꓶ ꓡ ꓐꓯ ꓠꓬ ꓟꓸ ꓟꓲ ꓬꓲ ꓪꓴꓸ ꓕꓲ ꓞꓲ ꓗꓪ ꓬꓲ-ꓡꓲ-ꓟꓲ ꓟꓸ ꓟꓲ ꓑꓶꓽ ꓗꓪ ꓪꓴ-ꓢ ꓠꓬ ꓣꓳꓽ ꓐꓰ ꓘꓶꓽ ꓫꓵꓽ ꓫꓵꓽ ꓕꓲ ꓟ ꓫꓬꓹ ꓔꓶ ꓙꓰ ꓥꓳ꓿ ꓘꓶꓽ ꓫꓵꓽ ꓫꓵꓽ ꓕꓲ ꓟ ꓠꓬ ꓘꓶꓽ ꓫꓵꓽ ꓡꓱ ꓔꓯ ꓟꓽ ꓫꓵ꓿ ꓮꓽ ꓠꓱ ꓕꓯ ꓬꓲ ꓜꓲꓼ ꓟꓵꓽ ꓗꓪ ꓪꓴ-ꓢ ꓡꓰ ꓬꓲ-ꓢꓷ-ꓡꓰ ꓡ ꓞꓳ ꓡꓰ ꓔꓯ ꓫꓬꓹ ꓔꓶ ꓗꓷ ꓟ ꓘꓶꓽ ꓫꓵꓽ ꓡꓱ ꓔꓯ ꓟꓽ ꓫꓵ꓿ ꓬꓲ ꓪꓽ ꓠꓬ ꓬꓲ ꓜꓲꓼ ꓟꓵꓽ ꓗꓪ ꓔꓬ ꓕꓯ ꓪꓴ-ꓢ ꓐꓰ ꓘꓶꓽ ꓫꓵꓽ ꓡꓱ ꓕꓲ ꓟ ꓫꓬꓹ ꓔꓶ ꓕꓯ ꓬꓲ-ꓢꓷ-ꓡꓰ ꓡ ꓞꓳ ꓐꓴ ꓠꓬ ꓪꓴ-ꓢ ꓡꓰ ꓫꓬꓹ ꓔꓶ ꓔ ꓟ ꓘꓶꓽ ꓫꓵꓽ ꓖꓳ ꓟ ꓔꓯ ꓟꓽ ꓖꓼ ꓞꓳ ꓟꓽ ꓠ ꓡꓳꓸ ꓐꓰ ꓕꓱ ꓡꓱ ꓬꓰ ꓕꓯ ꓪꓴ-ꓢ ꓠꓬ ꓠꓲꓹ ꓟ ꓮꓽ ꓘꓶꓸ ꓦꓶ ꓢꓲ ꓬꓲ ꓪꓽ ꓔꓯ ꓟꓸ ꓜꓽ ꓗꓷꓳ꓿ ꓖꓳ ꓡꓱ ꓥ ꓟꓲ ꓮ ꓟꓶ ꓘꓶꓽ ꓫꓵꓽ ꓫꓵꓽ ꓕꓲ ꓟ ꓫꓬꓹ ꓔꓶ ꓥꓳ꓿ ꓘꓶꓽ ꓫꓵꓽ ꓫꓵꓽ ꓕꓲ ꓟ ꓗꓪ ꓠꓬ ꓥꓪ ꓠꓬ ꓕꓳ ꓶ ꓑꓶ ꓕꓯꓽ ꓢꓲ ꓗꓪ ꓟꓽ ꓐꓳ꓿ ꓠꓴ ꓪꓽ ꓠꓲꓹ ꓟ ꓠꓯꓸꓼ ꓗꓪ ꓥꓪ ꓟꓬꓱꓽ ꓐꓳ ꓥꓳ꓿ ꓠꓴ ꓪꓽ ꓠꓲꓹ ꓟ ꓠꓯꓸꓼ ꓗꓪ ꓥꓪ ꓓꓵꓽ ꓡ ꓥꓳ꓿ ꓠꓴ ꓪꓽ ꓠꓲꓹ ꓟ ꓐꓰ ꓥꓪ ꓠꓬ ꓗꓴꓸ ꓜꓲꓼ ꓙ ꓡꓯꓽ ꓘꓳ ꓥꓳ꓿ ꓥꓪ ꓠꓬ ꓠꓴ ꓪꓽ ꓪꓴ-ꓢ ꓒꓵꓽ ꓡ ꓥꓳ꓿ ꓠꓴ ꓪꓽ ꓥ ꓟꓲ ꓥꓪ ꓡ ꓞꓳ ꓒꓵꓽ ꓡ ꓥꓳ ꓐꓰ ꓪꓴ-ꓢ ꓡꓰ ꓘꓶꓽ ꓫꓵꓽ ꓫꓵꓽ ꓕꓲ ꓟ ꓫꓬꓹ ꓔꓶ ꓥꓳ ꓐꓯ ꓟ ꓣꓳ ꓐ ꓙꓽ ꓡꓳ꓿ ꓥ ꓡꓳ꓿ ꓮꓽ ꓠꓬꓲ ꓗꓳꓸ ꓡ ꓟ ꓦꓬꓼ ꓠꓬꓲ ꓗꓪ ꓪꓴ-ꓢ ꓐꓰ ꓫꓸ ꓕꓱ ꓡꓯꓽ ꓘꓳ ꓐꓯ ꓠꓬ ꓟꓴꓽ ꓠꓷꓹ ꓝꓸ ꓢꓴ ꓐꓴ ꓐꓰ ꓕꓱ ꓡꓱ ꓐꓰ ꓙꓽ ꓡꓯꓽ ꓘꓳ ꓠꓹ ꓡꓳ꓿ ꓥ ꓠꓬ ꓪꓴ-ꓢ ꓐꓰ ꓙꓽ ꓡꓯꓽ ꓘꓳ ꓠꓹ ꓟ ꓠꓬ ꓟꓽ ꓢ꓿ ꓮ ꓡꓲꓳ ꓐꓯ ꓠꓬ ꓪꓴ-ꓢ ꓠꓬ ꓬꓲ ꓪꓽ ꓔꓯ ꓘꓶꓽ ꓫꓵꓽ ꓫꓵꓽ ꓟꓽ ꓖꓶ ꓡ ꓫꓵꓽ꓿ ꓪꓴ-ꓢ ꓡꓰ ꓬꓲ ꓪꓽ ꓐꓰ ꓒꓬꓱꓽ ꓔꓳꓹ ꓟꓬ ꓔꓳꓹ ꓟꓽ ꓟꓳꓻ ꓡꓯꓽ ꓘꓳ ꓫꓵꓽ꓿ ꓮ ꓟꓶ ꓘꓶꓽ ꓫꓵꓽ ꓫꓵꓽ ꓗꓪ ꓠꓬ ꓪꓴ-ꓢ ꓡꓰ ꓣꓳ ꓔꓯ ꓬꓲ ꓤ ꓔꓲ ꓖꓶ ꓗꓳꓸ ꓗ ꓞꓲ ꓘꓶꓽ ꓫꓵꓽ ꓕꓱ ꓟ ꓔꓯ ꓫꓬꓹ ꓔꓶ ꓙꓰ ꓥꓳ ꓐꓯ ꓟ ꓬꓲ ꓐꓯ ꓟꓴ ꓖꓶ ꓡ ꓡꓳ꓿ ꓟꓸ ꓟꓲ ꓠꓬꓲꓽ ꓙꓰ ꓕꓲ ꓚꓱꓹ ꓗꓪ ꓥ ꓟꓲ ꓢꓲ ꓒꓽ ꓬꓰ-ꓢꓴ ꓠꓬ ꓣꓳ ꓐꓱ ꓶ ꓫꓵꓽ ꓚꓱꓸ ꓓꓳ ꓢꓲ ꓪꓽ ꓘꓴ ꓢꓲ ꓠꓬꓲ ꓬꓲ ꓫꓬꓼ ꓟꓬ ꓖꓶ ꓗꓷ ꓗꓷ ꓞꓲ ꓪꓴ-ꓢ ꓔꓯ ꓠ ꓡꓳꓸ ꓡꓳ ꓐꓯ ꓟ ꓣꓳ ꓔꓯ ꓐ ꓙꓽ ꓡꓳ꓿ ꓕꓱ ꓟ ꓠꓬ ꓟꓸ ꓟꓲ ꓬꓲ ꓪꓴꓸ ꓕꓲ ꓙꓰ ꓬꓲ-ꓡꓲ-ꓟꓲ ꓕꓳ ꓶ ꓗꓪ ꓪꓴ-ꓢ ꓡꓰ ꓥꓪ ꓡꓰ ꓠꓴ ꓐꓰ ꓕꓲ ꓪꓽ ꓠꓴ ꓐꓰ ꓕꓲ ꓡꓰ ꓐꓰ ꓘꓶꓽ ꓫꓵꓽ ꓫꓵꓽ ꓫꓬꓹ ꓔꓶ ꓙꓰ ꓥꓳ ꓐꓯ ꓟ ꓔꓯ ꓟꓸ ꓟꓲ ꓠꓬꓲꓽ ꓝꓲꓸ ꓕꓱ ꓟ ꓠꓬ ꓪ ꓜꓲ ꓙꓳˍ ꓡꓳ ꓐꓯ ꓟ ꓟꓴ ꓖꓶ ꓡ ꓔꓬ ꓡꓳ꓿ ꓟꓸ ꓟꓸ ꓟꓲ ꓕꓱ ꓟ ꓗꓪ ꓠꓬ ꓪꓴ-ꓢ ꓠꓬ ꓬꓲ ꓤ ꓔꓲ ꓖꓶ ꓗꓷ ꓗꓪ ꓢꓲ ꓟꓲ ꓠꓯ ꓔꓯ ꓠꓲꓹ ꓠꓵˍ ꓡꓳ꓿ ꓝꓮꓲ ꓤ ꓔꓲ ꓖꓳ ꓟ ꓥ ꓟꓲ ꓪꓴ-ꓢ ꓔꓯ ꓠ ꓡꓳꓸ ꓢꓲ ꓫꓵꓻ ꓗꓪ ꓞꓲ ꓪꓴ-ꓢ ꓬꓲ ꓐꓯ ꓘꓶ ꓠ ꓠꓹ ꓡꓳ ꓐꓯ ꓟ ꓣꓳ ꓪ ꓙꓽ ꓡꓳ꓿ ꓶꓼ ꓓꓳ ꓫꓱꓹ ꓓꓳ ꓟꓸ ꓟꓲ ꓗꓪ ꓥ ꓟꓲ ꓢꓲ ꓒꓽ ꓬꓰ-ꓢꓴ ꓠꓬ ꓥꓪ ꓬꓲ ꓙꓱ ꓞꓲ ꓡꓺꓳ꓿ ꓥꓪ ꓬꓲ ꓙꓱ ꓕꓱ ꓟ ꓗꓪ ꓠꓬ ꓢꓴ ꓡꓰ ꓥꓪ ꓔꓯ ꓓꓶꓽ ꓠꓬꓲ ꓔꓲꓸ ꓠꓬꓲ ꓬꓰˍ ꓥꓳ꓿ ꓖꓳ ꓡꓱ ꓥ ꓟꓲ ꓢ ꓠꓬꓲ ꓕꓲ ꓠꓬꓲ ꓟ ꓠꓬ ꓥꓪ ꓝꓮꓲ ꓫꓸ ꓬꓲꓼ ꓡ ꓥꓳ ꓐꓰ ꓪꓴ-ꓢ ꓢꓲ ꓒꓽ ꓬꓰ-ꓢꓴ ꓡꓰ ꓐꓯ ꓖꓶˍ ꓟ ꓔꓯ ꓣꓳ ꓐ ꓙꓽ ꓪˍ ꓡꓳ꓿ ꓟꓶ ꓝꓲ ꓬꓲ ꓫꓵꓸ ꓕꓲ ꓟ ꓠꓬ ꓟꓽ ꓫꓵ ꓘꓪ ꓡꓰꓳ ꓐꓯ ꓠꓬ ꓟꓲ ꓛꓬ ꓠꓯꓸꓼ ꓗꓪ ꓟꓽ ꓛꓵꓽ ꓡꓰ ꓟꓽ ꓫꓵ ꓥꓳ ꓐꓯ ꓬꓲ ꓜꓲ ꓒꓵꓽ ꓡ ꓟꓽ ꓓ꓾ ꓬꓲ ꓒꓬꓽ ꓒꓵꓽ ꓡ ꓟꓽ ꓓ꓾ ꓬꓲ ꓢꓲꓽ ꓓꓵꓽ ꓡ ꓟꓽ ꓓ ꓐꓰ ꓢꓲ ꓒꓽ ꓬꓰ-ꓢꓴ ꓡꓰ ꓐꓯ ꓖꓶˍ ꓟ ꓥ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓢ ꓚꓱꓹ ꓡꓱꓸꓼ ꓔꓯ ꓡꓳꓸ ꓠꓬꓲˍ ꓥꓳ ꓐꓯ ꓠꓬ ꓟꓽ ꓟꓶ ꓫꓵ ꓕꓯ ꓠꓬ ꓫꓸ ꓬꓲꓼ ꓡ ꓑꓷꓽ ꓞꓲ ꓡ ꓟꓳꓸ ꓓꓳ꓿ ꓖꓳ ꓡꓱ ꓠꓬꓲ ꓕꓱ ꓑꓷꓽ ꓕꓱ ꓟ ꓔꓯ ꓮ ꓡꓲ ꓐꓰ ꓣꓳ ꓘꓳ ꓣꓴ ꓠꓯꓹ ꓡ꓿ ꓮ ꓟꓶ ꓪꓴ-ꓢ ꓡꓰ ꓫꓵꓽ ꓚꓱꓸ ꓓꓳ ꓢꓲ ꓮ ꓟꓶ ꓜꓻ ꓝꓲꓸ ꓧꓪꓽ ꓝꓲꓸ ꓦꓬꓼ ꓠꓬꓲ ꓗꓪ ꓬꓲ ꓡꓰ ꓫ ꓔꓶ ꓔ ꓟ ꓜꓽ ꓖꓴ ꓕꓱ ꓟ ꓔꓯ ꓣꓳ ꓝꓲꓸ ꓛꓬ ꓡꓯꓼ ꓐꓳ ꓔꓶꓸ ꓡꓳ ꓑꓱꓸ ꓢꓲ ꓮ ꓡꓲ ꓟꓬ ꓞꓲ ꓞꓳ ꓫꓵꓽ ꓪꓳ ꓐꓯ ꓟ ꓣꓳ ꓔꓯ ꓟꓳꓸ ꓖꓶ ꓡ ꓔꓬ ꓡꓳ ꓥ ꓡꓳ꓿ ꓪꓴ-ꓢ ꓠꓬ ꓮꓽ ꓠꓬꓲ ꓕꓯ ꓟꓸ ꓘꓶꓽ ꓫꓵꓼ ꓡꓱ ꓪ ꓟ ꓗꓪ ꓐꓰ ꓖꓶ ꓤ ꓗꓪ ꓟꓽ ꓓꓻ꓿ ꓮ ꓟꓶ ꓣꓳ ꓠꓲꓹ ꓟ ꓠꓯꓸꓼ ꓗꓪ ꓓꓻ ꓡꓳ꓿ ꓣꓳ ꓢꓸ ꓙꓱ ꓟꓶ ꓙꓱ ꓬꓰ ꓟ ꓦꓬꓼ ꓠꓬꓲ ꓗꓪ ꓣꓳ ꓠꓲꓹ ꓟ ꓠꓯꓸꓼ ꓗꓪ ꓬꓲ ꓥ ꓟꓲ ꓔꓬ ꓡꓳ꓿ ꓮ ꓡꓲꓳ ꓐꓯ ꓠꓬ ꓘꓶꓽ ꓫꓵꓽ ꓡꓱ ꓔꓯ ꓟꓽ ꓫꓱꓸ ꓫꓱꓸ ꓐꓰ ꓘꓶꓽ ꓫꓵꓽ ꓫꓵꓽ ꓗꓪ ꓠꓬ ꓢꓲ ꓒꓽ ꓬꓰ-ꓢꓴ ꓠꓬ ꓞꓳ ꓤ ꓒꓬꓱꓼ ꓡ ꓢꓲ ꓣꓳ ꓐꓰ ꓕꓲ ꓡꓰꓹꓼ ꓔꓬ ꓡꓳ ꓐꓯ ꓟ ꓘꓶꓽ ꓫꓵꓽ ꓫꓵꓽ ꓕꓱ ꓟ ꓠꓬ ꓣꓳ ꓠꓲꓹ ꓟ ꓠꓯꓸꓼ ꓗꓪ ꓮꓸ ꓔꓳꓸ ꓡꓰ ꓐꓰ ꓐꓬ ꓡꓰ ꓝꓲˍ ꓟ ꓗꓹ ꓞꓲ ꓓꓴ ꓥ ꓡꓳ꓿ ꓖꓳ ꓡꓱ ꓠꓬꓲ ꓣꓳ ꓗꓹ ꓞꓲ ꓥ ꓟꓲ ꓢꓸ ꓥ ꓟꓲ ꓪꓴ-ꓢ ꓠꓬ ꓣꓳ ꓐꓰ ꓕꓲ ꓡꓰꓹꓼ ꓔꓬ ꓡꓳ꓿ ꓣꓳ ꓠꓲꓹ ꓟ ꓠꓯꓸꓼ ꓗꓪ ꓔꓬ ꓡꓳ꓿ ꓬꓲ ꓫꓵꓽ ꓬꓲ ꓧꓪꓽ ꓣꓳ ꓜꓽ ꓓꓳˍ ꓕꓯ ꓣꓳ ꓧꓪꓽ ꓗꓳ ꓣꓳ ꓠꓯꓸꓼ ꓗꓪ ꓬꓲ ꓠꓬ ꓔꓬ ꓡꓳ꓿ ꓖꓳ ꓡꓱ ꓠꓬꓲ ꓣꓳ ꓮ ꓡꓲ ꓐꓰ ꓬꓲ ꓔꓯ ꓝꓮꓲ ꓕꓲ ꓧꓪ ꓣꓳ ꓮꓸ ꓫꓵ ꓖꓶ ꓟꓶ ꓘꓴˍ ꓡ꓿ ꓟꓽ ꓟꓶ ꓫꓵ ꓕꓯ ꓠꓬ ꓫꓸ ꓬꓲꓼ ꓡ ꓑꓷꓽ ꓖꓳ ꓟ ꓣꓳ ꓑꓷꓽ ꓕꓱ ꓟ ꓬꓰˍ ꓕꓯ ꓣꓳ ꓮꓸ ꓫꓵ ꓔꓯ ꓟꓳꓸ ꓣꓳ ꓮꓽ ꓕꓯ ꓥ ꓟꓲ ꓬꓰ ꓔꓬ ꓟ ꓝꓴꓲ ꓥ ꓠꓬ ꓣꓳ ꓡꓲ ꓗꓷ ꓟꓽ ꓘꓴ ꓘꓴ ꓓꓵ ꓟꓽ ꓘꓴ ꓘꓴ ꓗꓪ ꓞꓲ ꓣꓳ ꓔꓯ ꓠꓬꓲꓸ ꓞꓻ ꓓ ꓟ ꓝꓴꓲ ꓮ ꓡꓲ ꓕꓲ ꓫꓵꓽ ꓔꓯ ꓛꓵꓽ ꓡꓰ ꓝꓲˍ ꓡ꓿ ꓖꓳ ꓡꓱ ꓐꓰ ꓣꓳ ꓬꓰ ꓔꓬ ꓟ ꓝꓴꓲ ꓔꓯ ꓛꓵꓽ ꓡꓰ ꓝꓲ ꓢꓲ ꓘꓹ ꓟ ꓜꓲꓻˍ ꓟ ꓒꓵꓽ ꓡ ꓘꓴˍ ꓟ ꓮ ꓡꓲ ꓫꓵꓽ ꓕꓲ ꓙꓰ ꓣꓳ ꓬꓰ ꓪ ꓐꓯˍ ꓟ ꓓꓵꓽ ꓙꓽ ꓠꓬꓲ ꓡꓯ꓿ ꓠꓬꓲꓸ ꓠꓬꓲ ꓟꓸ ꓟꓲ ꓗꓪ ꓐꓰ ꓣꓳ ꓔꓯ ꓫꓬꓼ ꓪꓽ ꓖꓶ ꓡ ꓟ ꓠꓬ ꓠꓬꓲ ꓕꓯ ꓘꓶꓽ ꓫꓵꓽ ꓡꓱ ꓗꓪ ꓟ ꓫꓱ ꓫꓱ ꓡꓰ ꓐꓰ ꓪꓴ-ꓢ ꓠꓬ ꓖꓶ ꓤ ꓗꓪ ꓟꓽ ꓕꓲꓳ꓿ ꓮ ꓟꓶ ꓠꓬꓲꓸ ꓠꓬꓲ ꓣꓳ ꓒ ꓕꓲ ꓗꓪ ꓔꓬꓳ꓾ ꓣꓳ ꓠꓲꓹ ꓟ ꓠꓯꓸꓼ ꓗꓪ ꓔꓬꓳ꓾ ꓣꓳ ꓓꓵꓽ ꓙꓽ ꓚꓱꓹ ꓠꓯꓸꓼ ꓗꓪ ꓔꓬꓳ꓾ ꓣꓳ ꓮ ꓡꓲ ꓐꓰ ꓞꓳ ꓙꓳ ꓠꓬ ꓣꓳ ꓐꓰ ꓒ ꓕꓲ ꓗꓪ ꓔꓬ ꓡꓳ ꓐꓯˍ ꓟ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓔꓬ ꓡꓳ꓿ ꓝꓮꓲ ꓕꓲ ꓫꓵꓽ ꓟ ꓠꓬ ꓣꓳ ꓠꓬ ꓮꓸ ꓫꓵ ꓔꓯ ꓠꓱˍ ꓥ ꓟꓲ ꓕꓲ ꓫꓵꓽ ꓫꓵꓽ ꓠꓬ ꓕꓱ ꓡꓱ ꓐꓰ ꓖꓶ ꓠ ꓗꓹ ꓡꓳ ꓐꓯˍ ꓟ ꓟꓸ ꓟꓲ ꓗꓪ ꓐꓰ ꓣꓳ ꓔꓯ ꓟꓳꓸ ꓖꓶ ꓡ ꓔꓬ ꓡꓳ꓿ ꓮ ꓡꓲꓳ ꓐꓯ ꓠꓬ ꓬꓲ ꓫꓱꓸ ꓬꓲ ꓖꓳ ꓪꓴꓽ ꓒꓬꓽ ꓪꓴꓽ ꓟꓬ ꓬꓲ ꓫꓱꓸ ꓬꓲ ꓖꓳ ꓔꓯ ꓡꓳꓸ ꓠꓬꓹ ꓥ ꓟꓲ ꓬꓲ ꓪꓽ ꓠꓬ ꓟꓲ ꓛꓬ ꓠꓯꓸꓼ ꓗꓪ ꓕꓱ ꓗꓷ ꓢꓲ ꓟꓲ ꓛꓬ ꓠꓯꓸꓼ ꓗꓪ ꓟꓽ ꓫꓵ ꓟꓽ ꓛꓵꓽ ꓡꓰ ꓥꓳ ꓐꓯ ꓬꓲ ꓜꓲ ꓬꓲ ꓢꓶꓽ ꓓꓵꓽ ꓡ ꓟꓽ ꓫꓱ ꓟꓽ ꓘꓴ ꓟꓽ ꓫꓱ ꓫꓱ ꓐꓰ ꓣꓳ ꓤꓲ ꓗꓪ ꓥ ꓟꓲ ꓣꓳ ꓧꓸ ꓟ ꓜꓲꓻ ꓟ ꓬꓰ ꓠꓹ ꓟ ꓐꓱ ꓶ ꓟꓽ ꓧ ꓟ ꓔꓯ ꓟꓽ ꓛꓵꓽ ꓡꓰ ꓝꓲ ꓐꓯ ꓠꓬ ꓟꓽ ꓜꓲ ꓟ ꓠꓲꓹ ꓟ ꓥꓶ ꓟ ꓠꓲꓹ ꓟ ꓦꓯꓸ ꓠꓲꓹ ꓙꓱꓽ ꓟ ꓠꓲꓹ ꓟ ꓕꓱ ꓟ ꓔꓯ ꓟꓲ ꓛꓬ ꓠꓯꓸꓼ ꓗꓪ ꓛꓵꓽ ꓡꓰ ꓝꓲ ꓢꓲ ꓟꓲ ꓛꓬ ꓔꓯ ꓫꓱꓸ ꓟ ꓢꓲ ꓒꓽ ꓬꓰ-ꓢꓴ ꓬꓲ ꓫꓱꓽ ꓠꓯꓸꓼ ꓗꓪ ꓛꓵꓽ ꓡꓰ ꓝꓲ ꓢꓲ ꓠꓬꓲ ꓐꓶꓽ ꓡꓰ ꓝꓲ ꓢꓲ ꓠꓬꓲ ꓕꓱ ꓡꓱ ꓐꓰ ꓜꓲꓻ ꓟ ꓬꓲ ꓢꓶꓽ ꓓꓵꓽ ꓡ ꓘꓴ ꓠꓹ ꓟ ꓣꓳ ꓪꓴ-ꓢ ꓐꓰ ꓕꓲ ꓗꓪ ꓞꓳ ꓜꓳꓽ ꓙꓰ ꓠꓯꓹ ꓡꓳ ꓐꓯ ꓟ ꓠꓲꓹ ꓟꓲ ꓗꓪ ꓐꓰ ꓣꓳ ꓔꓯ ꓟꓸ ꓖꓶ ꓡ ꓔꓬ ꓡꓳ꓿ ꓖꓳ ꓡꓱ ꓠꓬꓲ ꓐꓽ ꓟꓶ ꓫꓵ ꓔꓯ ꓞꓲ ꓡ ꓟ ꓑ-ꓢ-ꓗ ꓑꓳꓹ ꓫꓸ ꓬꓲꓼ ꓡ ꓑꓷ ꓔꓯ ꓗꓹ ꓞꓲ ꓞꓲ ꓡꓰ ꓠꓲꓹ ꓒꓴ ꓒꓴ ꓡꓰ ꓘꓳ ꓣꓴ ꓟꓶ ꓘꓴ ꓠꓹ ꓟ ꓦ ꓟꓶ ꓞꓽ ꓡꓰ ꓝꓲꓸ ꓛꓬ ꓠꓲꓹ ꓟ ꓔꓯ ꓫꓬꓻ ꓢꓲ ꓝꓲꓸ ꓛꓬ ꓠꓲꓹ ꓟ ꓔꓯ ꓢꓲꓽ ꓫꓬ ꓡꓰ ꓝꓲ ꓢꓲ ꓠꓬꓲ ꓒꓵꓽ ꓒꓵꓽ ꓡꓰ ꓘꓳ ꓣꓴ ꓟꓶ ꓘꓴ ꓠꓹ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓔꓬ ꓡꓳ꓿ ꓙꓲ-ꓢꓴ ꓔꓯ ꓢꓸ ꓟꓳ꓿